RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ 10 ꓦ ꓟ 17 ꓠꓬꓲ 2021 ꓘꓳꓼ ꓢꓲ ꓒ ꓦꓬꓼ ꓠꓬꓲ ꓗꓪ ꓠꓹ ꓟ ꓢꓲꓽ ꓫꓬ ꓕꓳ ꓶ ꓠꓬ ꓟꓽ ꓘꓳ ꓕꓳ ꓶ 10 ꓕꓱ 35 ꓝꓲ ꓗꓪ ꓐꓰ 45 ꓝꓲ ꓗꓪ ꓛꓲ ꓟꓴ ꓢꓲ ꓥꓳ꓿ ꓜꓰ-ꓐꓯ-ꓓꓲ ꓬꓲ ꓮ ꓐꓲ ꓬ-ꓗꓴ ꓮ ꓐꓲ ꓬꓳ-ꓦ ꓠꓬꓲꓽ ꓫꓵ ꓠꓬ ꓬꓰ-ꓢꓴ ꓔꓯ ꓡ ꓢꓲ ꓟꓸ ꓒꓽꓳ꓾ ꓥꓪ ꓠꓴꓽ ꓡꓰ ꓠꓴ ꓔꓯ ꓮꓸ ꓫꓵ ꓓꓰꓽˍ ꓠꓬ ꓖꓳ ꓕꓲ ꓫꓵꓽ ꓥꓪ ꓠꓴꓽ ꓔꓯ ꓬꓰ ꓖꓶ ꓡ ꓝꓲ ꓠꓲꓹ ꓫꓵˍ ꓡꓳ ꓐꓯˍ ꓡꓳ꓿ ꓬꓲ ꓡꓲꓽ ꓬꓲ ꓪꓽ ꓔꓯ ꓠꓴ ꓪꓽ ꓐꓱ ꓶ ꓥꓪ ꓔꓯ ꓮꓸ ꓫꓵ ꓬꓰ ꓝꓲ ꓠꓲꓹ ꓫꓵˍ ꓡ ꓐꓰ ꓠꓽ ꓠꓬꓲˍ ꓕꓯ ꓬꓲ ꓪꓽ ꓡꓰ ꓬꓲ ꓔꓯ ꓐꓱ ꓡꓱ ꓡꓱˍ ꓟ ꓙꓵꓽ ꓠꓲꓹ ꓕꓲ ꓗꓪ ꓠꓴ ꓠꓬꓲꓸ ꓠꓸ ꓡ ꓕꓯ ꓥꓪ ꓠꓴꓽ ꓔꓯ ꓠꓴ ꓡꓯꓼ ꓙ ꓕꓲ ꓛꓱꓽ ꓗꓪ ꓕꓲ ꓣꓳ ꓡꓯꓼ ꓶꓸ ꓕꓲ ꓛꓱꓽ ꓗꓪ ꓕꓲ ꓣꓳ ꓠꓬꓲꓸ ꓠꓸ ꓝꓲ ꓡꓯ ꓐꓯˍ ꓡꓳ꓿ ꓬꓰ-ꓢꓴ ꓬꓲ ꓪꓽ ꓔꓯ ꓠꓴ ꓪꓽ ꓮꓸ ꓫꓵ ꓓꓰꓽ ꓔꓬ ꓟ ꓠꓴ ꓪꓽ ꓟꓽ ꓢꓷ꓿ ꓥꓪ ꓓꓳꓽˍ ꓟ ꓡꓴ ꓗꓶꓸ ꓠꓴ ꓪꓽ ꓓꓳ ꓐ ꓡ ꓡ꓾ ꓥꓪ ꓔꓲꓸˍ ꓟ ꓔꓲ ꓓꓴ ꓗꓪ ꓠꓴ ꓪꓽ ꓔꓲ ꓐ ꓡ ꓡ ꓐꓯ ꓖꓶˍ ꓡꓳ꓿ ꓖꓳ ꓕꓯ ꓬꓲ ꓪꓽ ꓡꓰ ꓬꓲ ꓔꓯ ꓥꓪ ꓠꓴꓽ ꓐ ꓡ ꓡꓳ ꓐꓰ ꓒꓳꓹ ꓖꓶˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓓꓳꓽˍ ꓟ ꓡꓴ ꓗꓶꓸ ꓠꓽ ꓠꓴ ꓪꓽ ꓟꓲ ꓓꓳꓽˍ ꓥꓳ꓿ ꓥꓪ ꓔꓯ ꓔꓲꓸˍ ꓟ ꓔꓲ ꓓꓴ ꓗꓪ ꓟꓲ ꓠꓴ ꓪꓽ ꓔꓲ ꓟꓶˍ ꓥꓳ꓿ ꓖꓳ ꓡꓱ ꓥ ꓟꓲ ꓥꓪ ꓡꓰ ꓶꓸˍ ꓐꓰ ꓡꓯꓼ ꓙ ꓗꓪ ꓠꓬꓲꓸ ꓠꓸ ꓠꓹ ꓟ ꓙꓵꓽ ꓪ ꓠꓽ ꓥꓪ ꓖꓶ ꓟꓽ ꓐ ꓡ꓿ ꓮꓽ ꓟ ꓐꓱ ꓶ ꓙꓽ ꓖꓶ ꓔ ꓟ ꓠꓬ ꓖꓳ ꓟ ꓐꓱ ꓶ ꓥꓳ ꓐꓯ ꓖꓶˍ ꓡꓳ꓿ ꓕꓱ ꓟ ꓔꓯ ꓠꓱꓸ ꓐꓯꓼ 10 ꓣꓳ ꓟ ꓑ ꓙꓽ ꓗꓷ ꓠꓬ ꓬ-ꓗꓴˍ ꓐꓰ ꓬꓳ-ꓦ ꓔꓯ ꓠꓲꓹ ꓟ ꓦꓶˍ ꓡꓳ꓿ ꓬꓰ-ꓢꓴ ꓡꓰ ꓬꓲ ꓪꓽ ꓔꓯ ꓘꓴ ꓜꓲꓼ ꓡ ꓢꓲ ꓐꓶꓽ ꓞꓳ ꓔꓯ ꓙꓵꓽ ꓢꓴ ꓢꓲꓽ ꓒ ꓠꓽ ꓢꓲ ꓙꓽ ꓐꓴ ꓔꓯ ꓙꓵꓻ ꓒꓬꓱꓽ ꓟꓳꓸ ꓖꓶ ꓢꓲ ꓬꓲ ꓪꓽ ꓞꓳ ꓪꓴꓽ ꓞꓳ ꓔꓲ ꓐꓴ ꓟꓲ ꓑ ꓫꓬꓼ ꓐꓴ ꓕꓯꓽ ꓢꓲ ꓗꓪ ꓙꓵꓽ ꓪ ꓣꓱꓽˍ ꓟ ꓠꓴ ꓪꓽ ꓢꓷꓸˍ ꓡꓳ꓿ ꓠꓴ ꓪꓽ ꓠꓽ ꓖꓳ ꓡꓱ ꓬꓰ ꓟꓽ ꓓ꓿ ꓠꓴ ꓪꓽ ꓗꓳ ꓡꓳ ꓗꓪ ꓟ ꓪꓴꓽˍ ꓟ ꓬꓰ ꓠꓲꓹ ꓫꓵ ꓢꓴ ꓠꓬ ꓣꓱꓽ ꓙ ꓢꓴ ꓬꓰ ꓠꓯꓹ ꓡꓳ꓿ ꓠꓴ ꓪꓽ ꓗꓳ ꓡꓳ ꓗꓪ ꓟ ꓮꓽ ꓟ ꓪꓴꓸ ꓓꓴ ꓣꓱꓽ ꓠꓲꓹ ꓫꓵˍ ꓠꓬ ꓮꓽ ꓙꓵ ꓢꓴ ꓚꓳ ꓑꓸ ꓬꓰ ꓠꓯꓹ ꓡꓳ꓿ ꓮ ꓡꓲꓳ ꓐꓯ ꓠꓬ ꓡ ꓞꓳ ꓮ ꓐꓲ ꓥꓪ ꓟꓲ ꓢꓴ ꓡꓰ ꓥꓪ ꓔꓯ ꓣꓱꓽ ꓙ ꓝꓲ ꓠꓹ ꓟ ꓡꓻ ꓟ ꓟꓽ ꓥ꓿ ꓢꓴ ꓔꓯ ꓣꓱꓽ ꓙ ꓠꓹ ꓟ ꓐꓰ ꓥꓪ ꓢꓯꓼ ꓟꓬ ꓡꓰ ꓡ ꓞꓳ ꓮꓽ ꓟꓬꓹ ꓔꓯ ꓫꓴꓹ ꓣꓴ ꓠꓹ ꓟ ꓡ ꓗꓷ ꓟ ꓥꓴ ꓐꓯ ꓖꓶˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿